ꓪꓴ-ꓢ ꓣꓱꓽ ꓛꓰ ꓔꓯ ꓘꓶꓸ ꓫꓸ ꓟꓳ꓿ ꓪꓴ-ꓢ ꓠꓵꓻ ꓠꓲꓹ ꓑꓶꓸ ꓓꓴ ꓣꓳ ꓡꓰ ꓢꓴ ꓫꓵꓽ ꓐꓴ ꓠꓬ ꓣꓳ ꓚꓲ ꓛꓬ ꓕꓳ ꓶ꓾ ꓣꓳ ꓚꓲ ꓛꓬ ꓪꓴ-ꓢ ꓠꓯꓸꓼ ꓗꓪ ꓪꓴꓽ ꓡ ꓟꓳ ꓡ ꓓꓴ꓾ ꓢꓷꓸ ꓡ ꓓꓴ꓾ ꓧꓪꓸ ꓛꓲꓽ ꓡ ꓓꓴ ꓕꓳ ꓶ ꓖꓶ ꓡ ꓠꓬꓲ ꓪꓴ-ꓢ ꓔꓯ ꓘꓶꓸ ꓫꓸ ꓟꓳ꓿ ꓕꓲ ꓦꓬꓼ ꓘꓳꓼ ꓠꓬ ꓐꓲ ꓡꓰ ꓢꓲ ꓗꓳꓸ ꓬꓰꓳ꓿ ꓖꓳ ꓡꓱ ꓥ ꓟꓲ ꓣꓳ ꓟꓲ ꓓꓰꓹ ꓟꓽ ꓓ꓿ ꓣꓳ ꓕꓯ ꓟꓵꓽ ꓢꓲ ꓥ ꓟꓲ ꓪꓴ-ꓢ ꓔꓯ ꓫꓸ ꓟꓳ ꓑꓯꓽ ꓓꓽ ꓟ ꓕꓱ ꓡꓱ ꓬꓰ ꓠ ꓔ ꓐꓯ ꓢꓲ ꓠꓲ ꓕꓱ ꓗꓪ ꓟ ꓣꓳ ꓘꓳꓹ ꓟꓳ ꓢꓴ ꓐꓴ꓾ ꓞꓳ ꓟꓳꓽ ꓞꓳ ꓔꓲ ꓐꓴ꓾ ꓢꓲ ꓤ ꓐꓴ꓾ ꓞꓳ ꓐꓯ ꓐꓴ ꓮꓽ ꓟ ꓥ ꓟꓲ ꓠꓲꓹ ꓟ ꓡꓱ ꓢꓲ ꓖꓪ ꓙꓳ ꓡꓯꓽ ꓘꓳ ꓢꓲ ꓠꓲ ꓮꓽ ꓟꓬꓹ ꓧꓪ ꓥ꓾ ꓮꓽ ꓟꓬꓹ ꓠꓬꓲ ꓮꓽ ꓟꓬꓹ ꓦꓬꓼ ꓕꓱ ꓡꓱ ꓢꓯꓼ ꓕꓵꓼ ꓢꓲ ꓠꓲ ꓠꓲꓹ ꓟꓲ ꓕꓱ ꓡꓱ ꓒꓬꓱꓼ ꓡ ꓟ ꓥꓳ꓿ ꓕꓱ ꓗꓪ ꓢ ꓡ ꓙꓵꓽ ꓟꓽ ꓥ꓾ ꓕꓱ ꓗꓪ ꓗꓳ ꓟꓶ ꓓꓰ ꓐꓴ ꓮꓽ ꓙꓵ ꓔꓯ ꓥ ꓟꓲ ꓬꓲ ꓛꓲ ꓐꓯ ꓖꓴ ꓟꓽ ꓓ ꓪ꓾ ꓬꓲ ꓟꓬꓱꓽ ꓖꓶ ꓐꓯ ꓖꓴ ꓟꓽ ꓓ ꓪ꓿ ꓥ ꓮꓽ ꓘꓶꓸ ꓫꓸ ꓟꓳ ꓪ꓿ ꓝꓮꓲ ꓕꓱ ꓟ ꓟꓽ ꓞꓲ ꓕꓱ ꓗꓪ ꓜꓲꓽ ꓑꓰ ꓡ ꓢꓴ ꓥ ꓣꓳ ꓔꓯ ꓠꓲꓹ ꓠꓵ ꓢꓴ꓾ ꓣꓳ ꓡꓰ ꓢꓴ ꓫꓵꓽ ꓔꓯ ꓕꓯ ꓥ ꓟꓲ ꓠꓲꓹ ꓠꓵ ꓢꓴ꓾ ꓕꓱ ꓗꓪ ꓣꓳ ꓞꓳ ꓪꓴꓽ ꓟꓲꓽ ꓙ ꓪꓴꓽ ꓔꓲ ꓔꓯ ꓥ ꓟꓲ ꓘꓶꓸ ꓫꓸ ꓟꓳ꓿ ꓥ ꓕꓱ ꓗꓪ ꓬꓲ ꓪꓽ ꓕꓲ ꓦꓲ ꓢꓴ ꓐꓴ ꓡꓲ ꓟ ꓥ ꓟꓲ ꓡ ꓥ ꓘꓶꓸ ꓫꓸ ꓟꓳ꓿ ꓡꓰ ꓟꓽ ꓞꓲ ꓕꓱ ꓗꓪ ꓣꓳ ꓢꓲꓽ ꓒ ꓥ ꓣꓳ ꓔꓯ ꓠꓲꓹ ꓠꓵ ꓟ ꓣꓳ ꓡꓲ ꓢꓴ ꓡꓲ ꓒꓲꓼ ꓗꓳ ꓟꓲ ꓓꓰ ꓪ ꓧꓳꓽ ꓢꓴ ꓢꓲꓽ ꓒ ꓮ ꓒꓴ ꓬꓰ ꓡꓰ ꓟꓲ ꓥ ꓝꓮꓲ ꓠꓬ ꓢꓲꓽ ꓟ ꓘꓳꓽ ꓟꓳ ꓪꓴ꓾ ꓝꓮꓲ ꓠꓬ ꓢꓲꓽ ꓒ ꓮ ꓡꓲ ꓑꓸ ꓐꓴ ꓥ ꓬꓲ ꓟꓬꓱꓽ ꓮꓽ ꓙꓵ ꓐꓯ ꓖꓴ ꓟꓽ ꓓ ꓡꓴꓽ ꓟꓲꓽ ꓟꓵꓽ ꓗꓪ ꓙꓳˍ ꓟꓲ ꓥ ꓮꓽ ꓙꓵ ꓕꓯ ꓡꓲ ꓞꓲ ꓕꓲ ꓣꓳ ꓪꓴ-ꓢ ꓡꓰ ꓬꓰ ꓙ ꓢꓲ ꓠꓲ ꓧꓪ ꓧꓪ ꓛꓲ ꓡ ꓪ ꓥ ꓖꓶ ꓔꓯ ꓮꓽ ꓙꓵ ꓢꓴ ꓔꓯ ꓮꓽ ꓘꓶꓸ ꓫꓸ ꓟꓳ꓿ ꓡꓰ ꓟꓽ ꓞꓲ ꓟꓽ ꓓ ꓫꓸ ꓟꓳ ꓠꓲꓹ ꓫꓸ ꓟ ꓠꓬ ꓕꓳ ꓶ ꓟꓬꓱꓽ ꓪ ꓣꓱꓽ ꓢꓴ ꓥ ꓮꓽ ꓙꓵ ꓢꓴ ꓟꓸ ꓒ ꓟꓳꓽ ꓓ ꓐꓵꓽ ꓐꓴ ꓟꓳꓽ ꓚ ꓕꓲ ꓦꓲ ꓐꓴ ꓳ ꓟ ꓚ ꓐꓴ ꓕꓲ ꓦꓲ ꓟꓽ ꓥ ꓐꓯ ꓖꓴ ꓟꓽ ꓓ ꓪ꓿ ꓮꓽ ꓙꓵ ꓢꓴ ꓔꓯ ꓮꓽ ꓘꓶꓸ ꓫꓸ ꓟꓳ ꓐꓯ ꓠꓲꓹ ꓫꓵ ꓣꓳ ꓕꓳ ꓡꓱ ꓕꓱ ꓡꓱ ꓙꓳ ꓡ ꓓꓴ ꓟ ꓗ ꓢꓯꓼ ꓕꓵꓼ ꓢꓴ ꓕꓱ ꓡꓱ ꓙꓳˍ ꓥ꓿ ꓗ ꓗꓳꓸ ꓬꓲ ꓗꓳꓸ ꓡ ꓟ ꓦꓬꓼ ꓠꓬꓲ ꓗꓪ ꓗ ꓘꓶꓸ ꓙꓳ ꓓꓴ ꓥ ꓦ ꓑ ꓥꓪ ꓐꓯ ꓖꓴ ꓡꓰ ꓕꓯ ꓬꓲ ꓪꓽ ꓐꓯ ꓓꓴ ꓟꓽ ꓙꓳˍ ꓟ ꓥ꓿ ꓬꓲ ꓪꓽ ꓐꓱ ꓶ ꓟ ꓟꓬꓹ ꓜꓲ ꓦ ꓠꓽ ꓔ ꓕꓱ ꓗꓪ ꓟꓸ ꓟꓲ ꓚ ꓢꓴ ꓖꓶ ꓟꓸ ꓒ ꓟꓸ ꓟ ꓙꓳ ꓙꓳ ꓐꓲ ꓓ ꓖꓴ ꓥꓳ ꓟ ꓥ꓿ ꓥꓪ ꓑꓶꓸ ꓓꓴ ꓣꓳ ꓡ ꓢꓴ ꓥ ꓟꓲ ꓠꓲꓹ ꓟꓲ ꓠꓬ ꓦ ꓕꓲ ꓒꓳꓹ ꓗꓪ ꓥ ꓣꓳ ꓫꓵꓽ ꓕꓲ ꓒꓳꓹ ꓗꓪ ꓥ ꓟꓲ ꓒ ꓐꓳ ꓘꓴ ꓣꓳ ꓢꓲ ꓠꓲ ꓕꓲ ꓪꓽ ꓚꓳ ꓓꓳ ꓬꓰ ꓕꓯ ꓳ' ꓟꓶ ꓖ ꓖ ꓓꓳ ꓬꓰ ꓝꓲ ꓟ ꓥ꓿ ꓪꓴꓸ ꓓꓵ ꓟ ꓙꓵꓽ ꓢꓪ ꓢꓲ ꓪꓴꓸ ꓑ ꓡ ꓗꓪ ꓫꓱꓸ ꓪꓴꓽ ꓗꓴꓷ ꓫꓱꓸ ꓕꓽ ꓓꓳ ꓬꓰ ꓝꓲ ꓟ ꓕꓲ ꓗꓪ ꓑꓳꓸ ꓠꓬ ꓳ' ꓟꓶ ꓖ ꓖ ꓣꓳ ꓡꓰ ꓢꓴ ꓫꓵꓽ ꓔꓯ ꓪꓴ-ꓢ ꓠꓲ ꓠꓬ ꓕꓳ ꓶ ꓖꓶ ꓡ ꓪ ꓢꓳ ꓓꓴ ꓥ ꓐꓯ ꓓꓳ ꓟ ꓕꓯ ꓟ ꓔꓯ ꓘꓴ ꓣꓴ ꓡꓯ ꓐꓯ ꓮꓽ ꓙꓵ ꓢꓴ ꓔꓯ ꓧꓪ ꓧꓪ ꓘꓴ ꓙ ꓥꓳ꓿ ขอบคุณมากครับ